ꓦ ꓡꓳ꓾ ꓙꓲ-ꓢꓲ ꓕꓲ ꓧꓪ ꓡꓰ ꓢꓴ ꓔꓯ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓥ ꓠꓬꓲ ꓠꓬꓲ ꓥ ꓟꓲ ꓡꓯꓼ ꓫꓵ ꓓꓴ ꓫꓵ ꓚ ꓟꓸ ꓖꓶ ꓩꓴ ꓡ ꓥꓳ꓿ ꓠꓬꓲ ꓠꓬꓲ ꓓꓴ ꓫꓵ ꓠꓽ ꓠꓲ ꓗꓳ-ꓪꓲ ꓑꓶꓸ ꓓꓴ ꓧꓶꓽ ꓟꓵ ꓫꓬꓹ ꓡꓳ ꓒꓱ ꓕꓲ ꓟ ꓪ ꓔꓯ ꓑꓲꓸ ꓔ ꓡꓳ ꓐꓰ ꓐꓯ ꓟꓸ ꓓꓴ ꓚ ꓟꓸ ꓖꓶ ꓩꓴ ꓡ ꓥꓳ꓿ ꓡ ꓞꓳ 13 ꓪ ꓔꓬ ꓟ ꓫꓬꓹ ꓡꓳ ꓒꓱ ꓕꓲ ꓟ ꓟ ꓠꓽ ꓠꓲ ꓗꓳ-ꓪꓲ ꓑꓶꓸ ꓓꓴ ꓠꓽ ꓢꓴ ꓮꓽ ꓟꓬꓹ ꓙꓳ ꓡ ꓟ ꓑꓶꓸ ꓓꓴ ꓓꓵꓽ ꓓꓳ ꓟꓽ ꓓ ꓟ ꓦꓲ ꓗꓪ ꓙꓳ ꓓꓳ ꓟꓽ ꓓ ꓟ ꓙꓵꓽ ꓗ ꓡꓰ ꓑꓲꓸ ꓔ ꓡꓳ꓿ 12 ꓦ ꓟ 9 ꓠꓬꓲ ꓗꓪ ꓐꓰ ꓠꓽ ꓢꓴ ꓚꓬꓹ ꓓꓳ ꓡ ꓟ ꓠꓬ 140 ꓣꓳ ꓧꓪ ꓟꓶˍ ꓟ ꓑꓶꓸ ꓓꓴ ꓜꓶꓸ ꓜꓶꓸ ꓕꓱ ꓡꓰ ꓙꓵꓽ ꓗ ꓔꓶ ꓩꓴ ꓡ ꓟ ꓥ ꓡꓳ꓿ ꓖꓳ ꓟ ꓑꓶꓸ ꓓꓴ ꓙꓳ ꓠꓬꓲꓽ ꓠꓬꓲ ꓓꓽ ꓢꓲ ꓕꓲ ꓧꓪꓸ ꓕꓲ ꓦꓲ ꓗꓪ ꓐꓰ ꓕꓲ ꓣꓳ ꓓꓵꓽ ꓓꓳ ꓢꓲ ꓠꓬꓲ ꓜꓽ ꓓꓴ ꓓꓳ ꓓꓴ ꓪꓴꓻ ꓠꓹ ꓟ ꓬꓲ ꓐꓽ ꓗꓪ ꓙꓰ ꓪ ꓓꓻ ꓡꓳ꓿ ꓞꓳ ꓜꓴꓻ ꓞꓳ ꓟꓯꓼ ꓔꓯ ꓗꓳ-ꓪꓲ-19 ꓚꓬꓹ ꓠꓬꓲˍ ꓟ ꓕꓲ ꓡꓳ ꓒꓱ ꓡꓱꓸꓼ ꓔꓯ ꓕꓱ ꓡꓱ ꓓꓵꓽ ꓓꓵꓽ ꓓꓳ ꓓꓴ ꓟꓽ ꓙꓲ ꓠꓹ ꓟ ꓑꓲꓸ ꓔ ꓠꓹ ꓟ ꓮꓽ ꓘꓶꓸ ꓕꓱ ꓡꓱ ꓢꓯꓼ ꓕꓵꓼ ꓔꓬ ꓡꓳ꓿ ꓧꓶꓽ ꓗꓴꓷꓼ ꓠꓬ ꓕꓲ ꓟꓲ ꓠꓯ ꓗꓪ ꓐꓰ ꓡꓳ ꓖꓪ ꓢꓴ ꓜꓲ ꓡ ꓠꓯꓹ ꓟ 2022 ꓘꓳꓼ ꓳ-ꓡꓲ-ꓑꓲ ꓡꓳ ꓖꓪ ꓑꓯꓼ ꓔꓯ ꓡ ꓠꓹ ꓟ 2022 ꓘꓳꓼ 2 ꓦ ꓗꓪ ꓐꓰ ꓦꓲ ꓢꓲ ꓬꓲ ꓠꓹ ꓟ ꓢꓯꓼ ꓕꓵꓼ ꓔꓬ ꓠꓬꓲ ꓗꓳ-ꓪꓲ ꓑꓶꓸ ꓓꓴ ꓠꓽ ꓢꓴ ꓕꓲ ꓣꓳ ꓡꓰ ꓟꓽ ꓙꓳ ꓠꓹ ꓟ ꓐꓱ ꓮꓽ ꓘꓶꓸ ꓙ ꓟꓳ ꓔꓬ ꓡꓳ꓿